ꓧꓪ ꓧꓪ ꓠꓬꓲ ꓠꓬꓲ ꓝꓸ ꓢꓲ ꓠꓬꓲ ꓡꓯꓼ ꓫꓵ ꓣꓳ ꓡꓲ ꓢꓴ ꓔꓳ ꓠꓬꓲ ꓚꓳꓹ ꓜꓯꓼ ꓢꓪ ꓟ ꓔꓯ ꓣꓳ ꓢꓳ ꓣꓳ ꓑꓯꓹ ꓣꓳ ꓡꓯꓽ ꓘꓳ ꓙꓰ ꓠꓹ ꓟ ꓥ ꓡꓳ꓿ ꓠꓬꓲ ꓠꓬꓲ ꓝꓸ ꓢꓲ ꓠꓬꓲ ꓢꓳ ꓣꓳ ꓑꓯꓹ ꓣꓳ ꓡꓯꓽ ꓘꓳ ꓙꓰ ꓠꓹ ꓟ ꓠꓬ ꓢ ꓣ ꓤ ꓠꓬꓲ ꓚꓳꓹ ꓜꓯꓼ ꓢꓪ ꓟ ꓔꓯ ꓣꓳ ꓙꓰ ꓠꓹ ꓟ ꓥ ꓡꓳ꓿ ꓢ ꓯ ꓢꓯ꓾ ꓢ ꓰ ꓢꓰ꓾ ꓢ ꓱ ꓢꓱ꓾ ꓢ ꓲ ꓢꓲ꓾ ꓢ ꓳ ꓢꓳ꓾ ꓢ ꓴ ꓢꓴ꓾ ꓢ ꓶ ꓢꓶ꓾ ꓢ ꓷ ꓢꓯ꓾ ꓢ ꓪ ꓢꓪ꓿ ꓝꓮꓲ ꓕꓲ ꓧꓪ꓾ ꓢ ꓯ ꓢꓯ꓾ ꓢ ꓰ ꓢꓰ꓾ ꓢ ꓱ ꓢꓱ꓾ ꓢ ꓲ ꓢꓲ꓾ ꓢ ꓳ ꓢꓳ꓾ ꓢ ꓴ ꓢꓴ꓾ ꓢ ꓶ ꓢꓶ꓾ ꓢ ꓷ ꓢꓯ꓾ ꓢ ꓪ ꓢꓪ꓿ ꓮ ꓟꓶ ꓕꓱ ꓠꓯꓸ ꓘꓪ ꓟ ꓔꓯ ꓥ ꓟꓲ ꓡꓱ ꓢꓴ ꓓꓯꓽ ꓢꓳ ꓠꓬꓲ ꓓꓴ ꓬꓲ ꓡꓯ꓿ ꓢ ꓯ ꓢꓯ꓾ ꓢꓯꓼ ꓡꓯꓽ ꓘꓳ꓿ ꓢ ꓰ ꓢꓰ꓾ ꓢꓰꓼ ꓡꓯꓽ ꓘꓳ꓿ ꓢ ꓱ ꓢꓱ꓾ ꓡꓯꓼ ꓫꓱꓽ꓿ ꓢ ꓲ ꓢꓲ꓾ ꓢꓲ ꓒꓽ꓿ ꓢ ꓳ ꓢꓳ꓾ ꓢꓳ ꓣꓴ꓿ ꓢ ꓴ ꓢꓴ꓾ ꓢꓴ꓾ ꓠꓱꓸ ꓐꓯꓼ ꓢꓴ꓿ ꓢ ꓶ ꓢꓶ꓾ ꓢꓶ ꓢꓶ꓿ ꓢ ꓷ ꓢꓯ꓾ ꓢꓯꓸ ꓡꓳ꓿ ꓢ ꓪ ꓢꓪ꓾ ꓢꓪꓸ ꓠꓬꓲ꓿ ꓝꓮꓲ ꓕꓲ ꓧꓪ ꓐꓯ ꓢꓳ ꓠꓬꓲ ꓐꓯ ꓠꓬꓲ ꓡꓯ꓿ ꓢꓯꓼ ꓡꓯꓽ ꓘꓳ꓾ ꓢꓰꓼ ꓡꓯꓽ ꓘꓳ꓾ ꓢꓲ ꓒꓽ꓾ ꓢꓳ ꓣꓴ꓾ ꓡꓯꓼ ꓫꓱꓽ꓾ ꓢꓴ꓾ ꓢꓶ ꓢꓶ꓾ ꓢꓯꓸ ꓡꓳ꓾ ꓢꓪꓸ ꓠꓬꓲ꓿ ꓝꓮꓲ ꓕꓲ ꓟ ꓙꓰ ꓓꓴ ꓬꓲ ꓡꓯ꓿ ꓣ꓾ ꓣ ꓱ ꓣꓱ꓾ ꓣ ꓳ ꓣꓳ꓾ ꓣ ꓴ ꓣꓴ꓾ ꓣ ꓶ ꓣꓷ꓾ ꓣ ꓪ ꓣꓪ꓿ ꓝꓮꓲ ꓕꓲ ꓧꓪ ꓣ ꓵ ꓣꓱ꓾ ꓣ ꓳ ꓣꓳ꓾ ꓣ ꓴ ꓣꓴ꓾ ꓣ ꓶ ꓣꓷ꓾ ꓣ ꓪ ꓣꓪ꓿ ꓮ ꓟꓶ ꓠꓯꓸ ꓘꓪ ꓟ ꓔꓯ ꓥ ꓟꓲ ꓡꓯꓼ ꓫꓵ ꓜꓯꓼ ꓢꓴ ꓠꓬꓲ ꓓꓴ ꓬꓲ ꓡꓯ꓿ ꓣ ꓵ ꓣꓱ꓾ ꓣꓱꓽ ꓙ꓾ ꓣ ꓳ ꓣꓳ꓾ ꓣꓳ ꓟꓵ꓾ ꓣ ꓴ ꓣꓴ꓾ ꓣꓴ ꓔꓯ ꓡꓯ꓾ ꓣ ꓶ ꓣꓷ꓾ ꓥꓪ ꓣꓷ꓾ ꓠꓴ ꓣꓷ꓾ ꓣ ꓪ ꓣꓪ꓾ ꓕꓲ ꓣꓪ꓿ ꓝꓮꓲ ꓕꓲ ꓧꓪ ꓵ ꓠꓬꓲ ꓓꓴ ꓡꓯ꓿ ꓣꓱꓽ ꓙ꓾ ꓣꓳ ꓟꓵ꓾ ꓣꓴ ꓔꓯ ꓡꓯ꓾ ꓣꓷ꓾ ꓕꓲ ꓣꓪ꓿ ꓤ꓾ ꓤ ꓰ ꓤꓰ꓾ ꓤ ꓲ ꓤꓲ꓾ ꓤ ꓶ ꓤꓷ꓾ ꓤ ꓶ ꓤꓯ꓿ ꓝꓮꓲ ꓕꓲ ꓧꓪ ꓤ ꓰ ꓤꓰ꓾ ꓤ ꓲ ꓤꓲ꓾ ꓤ ꓶ ꓤꓷ꓾ ꓤ ꓶ ꓤꓯ꓿ ꓮ ꓟꓶ ꓠꓯꓸ ꓘꓪ ꓟ ꓔꓯ ꓥ ꓟꓲ ꓡꓯꓼ ꓫꓵ ꓜꓯꓼ ꓢꓴ ꓠꓬꓲ ꓓꓴ ꓬꓲ ꓡꓯ꓿ ꓤ ꓰ ꓤꓰ꓾ ꓤꓰ ꓟ ꓦꓲ ꓘꓴ꓿ ꓤ ꓲ ꓤꓲ꓾ ꓕ ꓤꓲ ꓡꓯꓽ ꓘꓳ꓾ ꓕ ꓤꓲ ꓡꓯꓽ ꓘꓳ ꓔꓯ ꓕ ꓜꓲ ꓡꓯꓽ ꓘꓳ ꓐꓯ ꓢꓴ ꓙꓳ ꓥ꓿ ꓖꓳ ꓡꓱ ꓐꓰ ꓟ ꓥ꓾ ꓕ ꓜꓲ ꓡꓯꓽ ꓘꓳ ꓐꓯ ꓟ ꓟ ꓥ꓾ ꓕ ꓤꓲ ꓡꓯꓽ ꓘꓳ꓿ ꓕꓳ ꓚꓳ ꓕꓲ ꓟ ꓣꓱꓽ ꓡꓳ꓾ ꓕꓱ ꓡꓱ ꓐꓯ ꓡꓳ꓿ ꓤ ꓶ ꓤꓷ꓾ ꓤꓷ꓾ ꓞꓳ ꓤ ꓤꓷ꓿ ꓕꓲ ꓟ ꓔꓯ ꓣꓱꓽ ꓥꓳ꓿ ꓤ ꓶ ꓤꓯ꓾ ꓤꓯ-ꓩ-ꓠ-ꓬ꓾ ꓞꓳ ꓟꓬꓱ ꓥ ꓡꓳ꓿ ꓮ ꓟꓶ ꓝꓮꓲ ꓕꓲ ꓧꓪ ꓐꓯ ꓠꓬꓲ ꓓꓴ ꓬꓲ ꓡꓯ꓿ ꓤꓯ ꓟ ꓦꓲ ꓘꓴ꓾ ꓕ ꓤꓲ ꓡꓯꓽ ꓘꓳ꓾ ꓤꓶꓽ꓾ ꓤꓯ-ꓩ-ꓠ-ꓬ꓿ ꓠꓬꓲꓸ ꓠꓬꓲ ꓢꓳ ꓣꓴˍ ꓟ ꓠꓬ ꓕꓱ ꓗꓪ ꓛꓬ ꓠꓹ ꓢꓰꓽ ꓥꓳ꓿ ꓮ ꓟꓶ ꓣꓳ ꓕꓳ ꓶ ꓢꓳ ꓣꓴˍ ꓟ ꓗꓪ ꓡꓯꓼ ꓫꓵ ꓠꓲꓹ ꓟ ꓟꓽ ꓙꓬ ꓙꓬ ꓮ ꓟ ꓥ ꓟꓲ ꓕꓱ ꓡꓱ ꓐꓰ ꓐꓳ ꓢꓳˍ ꓟ ꓵ ꓢꓳˍ ꓟ ꓡꓯꓼ ꓫꓵ ꓣꓱꓽ ꓬꓰ ꓥ꓿ ꓥꓪ ꓚꓲ ꓛꓬ ꓥ ꓟꓲ ꓕꓱ ꓡꓱ ꓐꓰ ꓐꓳ ꓢꓳ ꓵ ꓢꓳˍ ꓟ ꓣꓱꓽ ꓬꓰ ꓔꓬ ꓡꓳ꓿ ꓮ ꓟꓶ ꓢꓲ ꓡꓯꓼ ꓫꓵ ꓮꓽ ꓘꓶꓸ ꓢꓳ ꓣꓴ ꓔꓬ ꓟ ꓡ ꓞꓳ ꓥ ꓡꓳ꓿ ꓢꓷꓸ ꓠꓬꓲ ꓗꓴꓸ ꓠꓬꓲ ꓟꓸ ꓖꓶ ꓔꓬ ꓟ ꓟꓽ ꓥ꓾ ꓑꓯꓹ ꓖꓶ ꓡꓯꓽ ꓘꓳ ꓔꓬ ꓟ ꓡꓰ ꓥ ꓡꓳ꓿ ꓖꓳ ꓟ ꓑꓳꓸ ꓓꓴ ꓢꓯꓸ ꓐꓬꓱꓽ ꓕꓱ ꓟ ꓔꓯ ꓥ ꓟꓲ ꓞꓳ ꓒꓯꓹ ꓞꓳ ꓮꓽ ꓐꓴ ꓮꓽ ꓙꓵ ꓢꓴ ꓥ ꓟꓲ ꓫꓬꓻ ꓕꓱ ꓡꓱ ꓐꓰ ꓑꓶꓸ ꓖꓶˍ ꓟ ꓡꓯꓼ ꓫꓵ ꓣꓱꓽ ꓙ ꓥ꓿ ꓚꓲ ꓛꓬ ꓮꓽ ꓗꓹ ꓔꓯ ꓥ ꓟꓲ ꓩꓳ-ꓡꓳ-ꓪ ꓕꓱ ꓡꓱ ꓐꓰ ꓬꓲꓼ ꓔ ꓖꓶ ꓥ꓿ ꓚꓲ ꓛꓬ ꓕꓱ ꓟ ꓡꓱ ꓬꓰˍ ꓟ ꓠꓬ ꓚꓲ ꓛꓬ ꓒꓴ ꓣꓽ ꓫꓵ ꓮꓽ ꓠꓲꓹ ꓫꓵˍ ꓠꓬꓲ ꓔꓯ ꓢꓴ ꓟꓲ ꓟꓽ ꓥ꓿ ꓚꓲ ꓛꓬ ꓔꓯ ꓒꓴ ꓓꓵꓽ ꓡ ꓓꓴ ꓟꓲ ꓕꓲ ꓒꓯꓹ ꓟꓲ ꓟꓽ ꓙꓳ ꓥ꓿ ꓕꓱ ꓟ ꓠꓬ ꓣꓳ ꓫꓵꓽ ꓔꓯ ꓕꓱ ꓡꓱ ꓐꓰ ꓠꓲꓹ ꓠꓵ ꓟ ꓑꓳꓸ ꓓꓴ ꓟꓽ ꓢꓷꓸ ꓟ ꓟꓽ ꓢꓷꓸ ꓢꓲ ꓢꓴ ꓐꓱ ꓶ ꓣꓱꓽ ꓬꓯꓼ ꓓꓴ ꓥ ꓡꓳ ꓥ꓿ ꓢꓷꓸ ꓢꓴ ꓐꓱ ꓶ ꓟꓽ ꓥ꓿ ꓟꓽ ꓢꓷꓸ ꓢꓴ ꓐꓱ ꓶ ꓕꓱ ꓡꓱ ꓐꓰ ꓑꓯꓹ ꓖꓶ ꓡꓯꓽ ꓘꓳ ꓩꓴ ꓡ ꓟ ꓥ ꓡꓳ꓿ ꓠꓬꓲꓸ ꓠꓬꓲ ꓣꓳ ꓢꓳ ꓣꓴ ꓑꓯꓹ ꓣꓴ ꓡꓯꓽ ꓘꓳ ꓟ ꓠꓬ ꓕꓱ ꓗꓪ ꓛꓲ ꓥꓳ꓿ ꓮꓽ ꓙꓵ ꓢꓴ ꓔꓯ ꓧꓪꓸ ꓧꓪꓸ ꓒꓴ ꓗꓹ ꓬꓲ ꓩꓴ ꓡ ꓥꓳ꓿ ꓮꓽ ꓙꓵ ꓢꓴ ꓧꓪꓸ ꓧꓪꓸ ꓔꓬ ꓝꓮꓲ ꓟꓳꓻ ꓡꓯ꓿